Ta Joseph. Yum hanmei na phare bo. Mi si kanamta lak te. ꯑꯩꯈꯣꯏ rickshaw ꯊꯧꯔꯒ ꯍꯤꯡꯕꯁꯤ ꯌꯥꯝ ꯋꯥꯔꯦ꯫ ꯁꯦꯟꯗꯥꯟ ꯂꯝꯕꯤꯁꯨ ꯑꯇꯣꯞꯄ ꯂꯩꯇꯦ꯫ Diesel auto ꯍꯤꯡꯁꯦ ꯂꯣꯏꯅ ꯍꯥꯠꯄꯅꯦ ꯃꯤ꯫ ꯍꯣꯏꯅꯦ꯫ ꯑꯩꯈꯣꯏ ꯍꯧꯖꯤꯛ ꯌꯥꯔꯤꯕ ꯍꯥꯏꯕꯨ ꯕꯖꯥꯔ ꯃꯅꯨꯡꯗꯒꯤ ꯄꯣꯠ ꯄꯨꯊꯣꯛꯄꯁꯦ ꯑꯁꯤ ꯃꯉꯥꯏꯔꯦ꯫ ꯌꯥꯗ꯭ꯔꯦ꯫ ꯑꯁꯤꯅ ꯁꯤ ꯑꯣꯏꯔꯦ꯫ ꯍꯟꯗꯛꯇꯤꯕ ꯑꯩꯗꯤꯕ ꯅꯨꯄꯤꯗꯤ ꯐꯖꯅ ꯈꯪꯅꯔꯦꯕꯣ꯫ ꯑꯗꯣ ꯍꯪꯆꯤꯠꯁꯤꯁꯨ ꯑꯃ ꯎꯅꯕ ꯆꯠꯀꯅꯤꯌꯦ꯫ ꯆꯠꯁꯤꯗꯅ꯫ ꯇꯜꯂꯦꯗ, ꯆꯠꯂꯔꯣꯏꯒꯦꯗ꯫ ꯉꯥꯏꯈꯣ, ꯐꯣꯟ ꯑꯃ ꯂꯥꯛꯏ꯫ ꯍꯜꯂꯣ꯫ ꯍꯥ? ꯑꯩꯔꯣ? ꯑꯩꯗꯤ ꯍꯥꯏꯖꯤꯟꯕ ꯅꯠꯇꯦ ꯀꯩꯅꯣ꯫ ꯃꯁꯛꯁꯤꯒ꯫ ꯑꯩꯒꯤꯕꯨ ꯅꯪꯅ ꯂꯣꯏꯔꯦ ꯀꯩꯅꯣ꯫ ꯑꯣꯀꯦ꯫ ꯊꯝꯃꯒꯦ꯫ Rickshaw ꯁꯤꯗ ꯑꯝꯇ ꯊꯤꯟꯕꯤꯕ ꯌꯥꯒꯗ꯭ꯔꯣ? ꯌꯥꯅꯤ, ꯌꯥꯅꯤ꯫ ꯀꯥꯈꯠꯄꯤꯌꯨ꯫ Rickshaw, ꯆꯤꯡꯃꯥꯏꯔꯣꯟ ꯐꯥꯎ ꯆꯠꯁꯤ꯫ ꯑꯣ, ꯍꯣꯏ, ꯌꯥꯏ, ꯆꯠꯁꯤ꯫ ꯌꯦꯊꯥꯏ! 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 ꯉꯥꯏꯈꯣ꯫ ꯇꯨ꯫ ꯀꯩꯅꯣ? ꯁꯤ ꯎꯔꯕ? ꯅꯪ ꯀꯟꯕꯤꯈꯤꯕ ꯅꯨꯄꯤꯗꯨꯅꯦ ꯁꯦ꯫ ꯃꯥꯅ TVꯗ, ꯔꯦꯗꯤꯑꯣꯗ, ꯈꯕꯔꯗ ꯍꯦꯛꯇ ꯄꯥꯎ ꯍꯥꯏꯕ ꯖꯥꯠꯁꯦ꯫ ꯅꯪꯒ ꯑꯃꯨꯛꯇꯪ ꯊꯦꯡꯅꯔꯗꯦꯅ ꯃꯥꯅ ꯍꯥꯞꯄꯤꯕ꯫ ꯑꯁꯤ ꯃꯥꯒ ꯑꯝꯇ ꯎꯅꯊꯣꯛꯄꯤꯌꯣꯕꯁꯦ꯫ ꯇꯥ ꯖꯣꯁꯦꯐ, ꯀꯩꯅꯣ? ꯃꯤ ꯃꯇꯥꯡ ꯆꯥꯅ ꯀꯟꯕꯤꯕꯨ ꯑꯩꯅꯤ ꯀꯃꯥꯏꯅ ꯍꯥꯏꯗꯣꯏꯅꯣ? ꯑꯁ, ꯅꯪ ꯌꯣꯟꯊꯣꯛꯅ ꯄꯪꯈ꯭ꯔꯦꯕꯣ꯫ ꯃꯥꯁꯦ ꯍꯦꯛ ꯊꯦꯡꯅꯗꯅ ꯎꯅꯈ꯭ꯔꯕ, ꯈꯪꯅꯈ꯭ꯔꯕ, ꯅꯪꯇ ꯅꯠꯇꯦ ꯀꯥꯟꯅꯗꯣꯏꯁꯦ, ꯑꯩꯁꯨ ꯀꯥꯟꯅꯗꯣꯏꯅꯤ꯫ ꯃꯄꯥꯗꯣ ꯊꯕꯛ ꯍꯥꯞꯄ ꯉꯝꯕ, ꯊꯤꯀꯥ ꯄꯤꯕ ꯉꯝꯕ, ꯌꯥꯝꯅ ꯉꯝꯕ ꯃꯄꯥꯅꯦ ꯃꯤ꯫ ꯃꯥꯕꯨ ꯑꯃꯨꯛꯇꯪ ꯈꯪꯅꯔꯗꯤ ꯀꯥꯟꯅꯗꯣꯏ ꯃꯌꯥꯝꯗꯣ ꯈꯜꯂꯣ ꯃꯤ꯫ ꯑꯗꯨꯁꯨ ꯃꯇꯥꯡ ꯂꯥꯛꯀꯅꯤ, ꯇꯥ ꯖꯣꯁꯦꯐ, ꯆꯠꯁꯤ꯫ ꯒꯥꯔꯤ ꯂꯥꯛꯑꯦ꯫ ꯑꯦ, ꯀꯔꯤ ꯒꯥꯔꯤ ꯈꯨꯊꯧꯅꯣꯅꯦ ꯁꯤꯕꯣ? ꯀꯔꯝꯕꯗ ꯑꯩ ꯁꯤꯔꯣꯏꯗ꯭ꯔꯣ? ꯅꯣꯏꯅ ꯄꯩꯁꯥ ꯄꯥꯏꯔꯝꯃꯤ ꯀꯥꯏꯅ ꯐꯥꯎ ꯁꯥꯔꯤꯗꯣ? ꯇꯥ ꯖꯣꯁꯦꯐ, ꯌꯥꯔꯦ꯫ ꯒꯥꯔꯤ ꯇꯣꯡꯉꯝꯃꯤ ꯀꯥꯏꯅ ꯃꯨꯏꯔꯣ? ꯅꯣꯏꯅ ꯇꯣꯡꯉꯤꯕ ꯒꯥꯔꯤ, ꯁꯥꯔꯤꯕ ꯕꯤꯜꯗꯤꯡꯗꯣ, ꯂꯥꯏꯔꯕ ꯑꯩꯈꯣꯏꯒꯤ ꯍꯨꯃꯥꯡ ꯃꯃꯜꯅ ꯁꯥꯔꯤꯕ, ꯈꯪꯉꯕ? ꯎꯁꯤꯠ ꯊꯑꯣꯏꯗꯕ꯫ ꯌꯥꯔꯦ, ꯃꯤ ꯑꯥ ꯆꯠꯈ꯭ꯔꯦ꯫ ꯑꯩꯈꯣꯏꯅꯤꯁꯨ ꯂꯝꯕꯤ ꯃꯌꯥꯏꯗ ꯂꯦꯞꯁꯤꯟꯕ ꯑꯗꯨꯅꯅꯦ꯫ ꯑꯗꯨ ꯈꯔꯗꯤ ꯌꯦꯡ ꯌꯥꯏꯗꯅ꯫ ꯇꯥ ꯖꯣꯁꯦꯐ, ꯑꯩ ꯆꯔꯆ ꯑꯝꯇ ꯆꯪꯂꯨꯒꯦ꯫ ꯑꯁ꯫ ꯉꯥꯏꯍꯥꯛꯇꯪꯅꯤ꯫ ꯅꯪꯅ ꯆꯔꯆ, ꯆꯔꯆ꯫ ꯅꯪꯒꯤ ꯏꯁꯣꯔꯗꯨ ꯀꯔꯤ ꯀꯥꯟꯅꯒꯦ ꯃꯤ? ꯍꯥ? ꯅꯪꯅ ꯑꯁꯨꯛ ꯌꯥꯝ ꯋꯥꯔꯛꯏꯁꯤ ꯏꯁꯣꯔꯗꯨꯅ ꯀꯩꯗꯧꯕꯤꯒꯦꯕ? ꯂꯧ ꯎꯗꯕ ꯃꯤꯗ ꯏꯁꯣꯔꯅ ꯐꯧ ꯊꯣꯛꯍꯟꯕ꯭ꯔꯣ? ꯑꯩꯈꯣꯏ ꯀꯩꯁꯨ ꯁꯨꯗꯅ ꯑꯗꯨꯝ ꯂꯩꯁꯤꯅꯦ, ꯈꯨꯠ ꯄꯨꯜꯂꯒ꯫ ꯏꯁꯣꯔꯅ ꯀꯗꯥꯏꯗꯩ ꯊꯥꯗꯕꯤꯔꯛꯀꯗꯣꯏꯅꯣ? ꯑꯁ꯫ ꯃꯥꯒꯤ ꯏꯁꯣꯔ ꯍꯥꯏꯁꯤꯁꯨ ꯍꯩꯈꯤꯗ꯭ꯔꯕꯖꯥꯠꯅꯤ꯫ ꯏꯅꯥꯛ ꯈꯨꯟꯕꯁꯤꯡꯁꯦ ꯑꯩꯅ ꯏꯁꯣꯔ ꯑꯣꯏꯔꯝꯃꯕ? ꯏꯅꯥꯛ ꯈꯨꯟꯕꯁꯤꯡꯁꯦ ꯂꯣꯏꯅ ꯂꯧꯊꯣꯛ ꯂꯧꯊꯣꯛꯑꯒ ꯂꯥꯏꯔꯕꯁꯤꯡꯅ ꯄꯤꯁꯤꯜꯂꯒ ꯂꯥꯏꯔꯕꯁꯤꯡꯁꯦ ꯂꯣꯏꯅ ꯅꯨꯡꯉꯥꯏꯍꯟꯒꯗꯕꯅꯤ꯫ ꯏꯁꯣꯔꯁꯨ ꯌꯥꯝ ꯍꯩꯇꯦ꯫ ꯇꯥ ꯖꯣꯁꯦꯐ, ꯏꯁꯣꯔꯗ ꯑꯗꯨꯃꯥꯏꯅ ꯍꯥꯏ ꯍꯥꯏꯗꯦ꯫ ꯑꯩ ꯑꯝꯇ ꯆꯪꯂꯨꯒꯦ, ꯅꯪ ꯑꯝꯇ ꯉꯥꯏꯔꯝꯃꯣ꯫ ꯑꯩ ꯐꯠ ꯊꯣꯔꯛꯀꯦꯀꯣ꯫ ꯊꯣꯔꯛꯑꯣꯀꯣ꯫ ꯑꯩ ꯌꯥꯝ ꯀꯨꯏꯅ ꯉꯥꯏ ꯉꯝꯃꯣꯏ꯫ ꯍꯣꯏ, ꯍꯣꯏ, ꯐꯠ ꯂꯥꯛꯀꯅꯤ꯫ He Ravguangc, apanty khou ata kalaumeipu twna thu, tii ariu guayna tii ariulou o. Kummei thei ai thei sini thei zuzu kan ni the. O, ata kalaumeipu thi ke. Bum ta khan nu khwan ho. Ai nang ta adi lwm cho, zian cho twmei nang thay tu mak nang de. Nang rui apanty kalau nungc tei rui tu khang zang khang thay makna nang ta phu bam khwan e. Ata palou dat rui thu de. ꯀꯩꯅꯣ ꯃꯥꯏꯁꯤ ꯌꯥꯝ ꯀꯨꯏꯍꯦ꯫ ꯀꯩꯗꯧꯔꯖꯥꯠꯅꯣ ꯃꯥ? ꯂꯥꯏ ꯈꯣꯏꯔꯝꯕꯁꯤꯕꯨ ꯁꯨꯃꯥꯏꯅ ꯀꯨꯏꯅ ꯀꯨꯏꯅ ꯈꯣꯏꯔꯝꯅꯕ ꯖꯥꯠꯂꯣ? ꯑꯝꯇ ꯆꯪꯉꯒ ꯌꯦꯡꯉꯨꯒꯦ꯫ ꯂꯥꯏ ꯈꯨꯔꯨꯝꯕ꯭ꯔꯥ ꯍꯥꯏꯕ ꯇꯨꯝꯃ ꯂꯩꯔꯝꯕ꯭ꯔꯥ ꯈꯪꯄꯣꯠꯇꯦ꯫ ꯍꯥꯏ, ꯁꯤ ꯂꯥꯏ ꯑꯃꯅꯤꯅ꯫ ꯅꯨꯡꯁꯤꯅꯈ꯭ꯔꯦ꯫ ꯅꯨꯡꯁꯤꯅꯧ, ꯅꯨꯡꯁꯤꯅꯧ, ꯅꯣꯏ ꯑꯅꯤ ꯅꯨꯡꯁꯤꯅꯗ꯭ꯔꯗꯤ ꯀꯥꯏ ꯑꯩ ꯌꯥꯝ ꯃꯥꯡꯒꯅꯤ꯫ ꯅꯨꯡꯁꯤꯅꯧ ꯍꯥꯏꯁꯤ꯫ ꯄꯨꯔꯛꯇꯦ, ꯀꯩꯗꯧꯔꯒꯦ? ꯑꯣ, ꯌꯧꯔꯦ, ꯌꯧꯔꯦ, ꯊꯝꯃꯣ꯫ ꯑꯣ, ꯐꯔꯦ, ꯐꯔꯦ, ꯊꯝꯃꯒꯦ ꯑꯗꯨ ꯑꯣꯏꯔꯗꯤꯀꯣ꯫ ꯀꯗꯥꯏꯔꯣꯝꯗ ꯂꯥꯛꯑꯖꯥꯠꯔ ꯃꯥꯁꯤꯕꯨ? ꯂꯥꯛꯄꯨ ꯂꯥꯛꯑꯗꯤ ꯐꯥꯍꯧꯔꯒꯦ꯫ ꯇꯥ ꯖꯣꯁꯦꯐ, ꯑꯥꯗ ꯂꯩꯕ ꯅꯨꯄꯤꯁꯤ ꯃꯥꯜꯂꯤꯅꯦ꯫ ꯑꯥꯗ ꯏꯁꯣꯔ ꯖꯥꯠꯂꯣ? ꯃꯑꯣꯡꯁꯤ ꯃꯥꯜꯂꯦ ꯃꯣ꯫ ꯑꯁ, ꯂꯣꯏꯔꯦ ꯁꯤꯗꯤ꯫ ꯑꯁ, ꯑꯩ ꯉꯝꯃꯔꯣꯏ꯫ ꯉꯥꯏꯈꯣꯅꯦ, ꯀꯩꯅꯣꯅꯦ? ꯂꯥꯛꯑꯣ, ꯁꯤꯗ ꯁꯤꯗ ꯂꯩꯔꯦ, ꯑꯩ ꯁꯤꯗ ꯂꯩꯔꯦ, ꯂꯥꯛꯑꯣ꯫ ꯇꯥ ꯖꯣꯁꯦꯞ, ꯂꯥꯛꯑꯣ꯫ ꯌꯥꯝꯅ ꯉꯥꯡꯅ ꯂꯣꯏꯔꯦ꯫ ꯁꯤꯕꯨ ꯑꯩ ꯀꯃꯥꯏ ꯇꯧ ꯍꯥꯏꯅꯣ? ꯅꯪꯒꯤ ꯍꯩꯅꯕꯤꯗꯣ ꯍꯥꯏꯖꯤꯜꯂꯣ꯫ ꯇꯥ ꯔꯣꯃꯤꯌꯣ ꯍꯥꯏꯗꯣ ꯅꯪꯔꯣ? ꯅꯠꯇꯦ, ꯅꯠꯇꯦ꯫ ꯑꯗꯨꯗꯤ ꯀꯅꯥ? ꯃꯥꯔꯣ? ꯑꯦ, ꯅꯠꯇꯦ, ꯅꯠꯇꯦ꯫ ꯃꯥꯁꯨ ꯅꯠꯇꯦ꯫ ꯃꯥ, ꯀꯩꯅꯣꯅꯦ, ꯑꯩꯈꯣꯏ ꯇꯥ ꯔꯣꯃꯤꯌꯣꯗꯣ, ꯃꯣꯏ ꯃꯃꯥꯗꯨ ꯃꯁꯥ ꯉꯝꯗꯦꯅ ꯗꯣꯛꯇꯔꯗ ꯄꯨꯈꯠꯂꯦꯅ ꯍꯥꯏꯕ꯫ ꯑꯗꯣ ꯁꯣꯝꯒ ꯄ꯭ꯔꯣꯒ꯭ꯔꯥꯝ ꯑꯃ ꯊꯥꯈꯤ ꯍꯥꯏꯕ꯫ ꯑꯗꯣ ꯑꯝꯇ ꯍꯥꯏꯗꯣꯛꯄꯤꯔꯣ ꯍꯥꯏꯅ ꯂꯥꯛꯄꯅꯤ꯫ ꯑꯗꯣ ꯃꯥ ꯅꯣꯡꯃ ꯍꯥꯏꯔꯛꯑꯒꯦ꯫ ꯋꯥꯔꯧꯕ ꯌꯥꯗꯦꯀꯣ, ꯌꯥꯝ ꯀꯟꯅ ꯁꯤꯟꯅꯔꯛꯄꯅꯤ꯫ ꯀꯩꯅꯣꯅꯦ, ꯃꯥ ꯍꯧꯖꯤꯛꯇ ꯌꯧꯔꯛꯑꯦ ꯍꯥꯏꯔꯒ? ꯑꯩ ꯐꯣꯟ ꯇꯧꯒꯦ꯫ ꯇꯥ ꯖꯣꯁꯦꯞ, ꯀꯅꯥꯒꯤꯔꯣ? ꯑꯣꯀꯦ, ꯐꯣꯟ ꯂꯥꯛꯑꯦ꯫ ꯍꯜꯂꯣ꯫ ꯑꯩ ꯂꯥꯛꯑꯦ꯫ ꯑꯩ ꯂꯥꯛꯑꯦ꯫ ꯑꯩ ꯂꯥꯛꯑꯦ꯫ ꯇꯥ ꯖꯣꯁꯦꯞ, ꯉꯥꯏꯈꯣꯕ! ꯐꯤꯕꯝꯗꯨꯗꯕꯨ ꯉꯥꯏꯕ ꯌꯥꯔꯤꯕ꯭ꯔꯣ? ꯂꯥꯛꯑꯣ꯫ ꯍꯧꯖꯤꯛꯇ ꯐꯣꯟ ꯇꯧꯔꯛꯂꯝꯕꯗꯨꯕꯨ ꯇꯥꯎꯅ ꯁꯨꯒꯥꯡꯂꯅ ꯃꯨꯋꯥꯡ ꯔꯝ thai, ꯀꯕꯥ ꯔꯝ thai to. Zau tina. Phone khou gaymei theinamei tamei ni, khat sing gay dat tum khe, katun sa tum khe, lun ram si le cha, tai si rau kang raumei rau rau. Mi mana simbam kamei rui gay, nang kumhmei kai gangmei khang suang.